ꓮꓽ ꓟ ꓥ ꓟꓲ ꓕꓵꓼ ꓪꓽ ꓕꓱ ꓟꓬ ꓟ ꓚ ꓢꓲ ꓢꓴ ꓔꓯ ꓬꓲ ꓖꓳ ꓡꓱ ꓟꓸ ꓖꓶ ꓕꓯ ꓠꓽ ꓟꓴꓽ ꓗꓪ ꓗꓴꓷꓼ ꓗꓪ ꓬꓲ ꓔꓯ ꓪꓴꓽˍ ꓟ ꓐꓰ ꓘꓴˍ ꓥꓳ꓿ ꓟ-ꓕꓲ-ꓕꓷ 5 ꓕꓱ 19 ꓝꓲꓸ ꓗꓪ ꓕꓱ ꓡꓱ ꓐꓯ ꓔ ꓡꓳ꓿ ꓟꓲ ꓠꓯ ꓗꓪ ꓪꓴ-ꓢ ꓟꓸ ꓟꓲ ꓔꓯ ꓪꓴ-ꓢ ꓡꓰ ꓟꓸ ꓖꓶ ꓡ ꓟ ꓕꓵꓼ ꓪꓽ ꓔꓯ ꓚ ꓢꓲ ꓚꓸ ꓟ ꓡꓰ ꓐꓰ ꓕꓲ ꓡꓰ ꓬꓰˍ ꓠꓬ ꓟꓴꓽ ꓗꓪ ꓗꓴꓷꓼ ꓗꓪ ꓪꓴꓽˍ ꓟ ꓗꓷ ꓡꓰ ꓓꓴ ꓥꓳ ꓐꓰ ꓕꓱ ꓡꓰ ꓐꓯˍ ꓟ ꓥ ꓡꓳ꓿ ꓖꓳ ꓡꓱ ꓠꓬꓲ ꓣꓳ ꓠꓬꓲꓸ ꓠꓬꓲ ꓢꓲ ꓒꓽ ꓬꓰ-ꓢꓴ ꓡꓰ ꓟꓸ ꓖꓶ ꓡ ꓟ ꓕꓱ ꓟ ꓔꓯ ꓣꓳ ꓮ ꓡꓲ ꓢꓲ ꓬꓰ ꓓꓴ ꓥ꓾ ꓪꓴ-ꓢ ꓟꓸ ꓟꓲ ꓔꓯ ꓚ ꓠ ꓗꓹ ꓡꓳ꓿ ꓣꓳ ꓐꓰ ꓕꓲ ꓠꓬꓲ ꓡꓰ ꓕꓲ ꓠꓬꓲ ꓟꓳꓻ ꓡꓰ ꓘꓳ ꓢꓴ ꓔꓯ ꓚ ꓟꓸ ꓖꓶ ꓠꓬꓲ ꓔ ꓡꓳ꓿ ꓖꓳ ꓟ ꓠꓬ ꓠꓬꓲꓸ ꓠꓬꓲ ꓣꓳ ꓟꓯꓻ ꓔ ꓟ ꓟꓲꓽ ꓓꓽ ꓟ ꓕꓲ ꓟ ꓥ ꓡꓳ꓿ ꓖꓳ ꓡꓱ ꓢꓲ ꓠꓬꓲ ꓪꓴ-ꓢ ꓟꓸ ꓟꓲ ꓔꓯ ꓚ ꓟ ꓓꓰꓽ ꓥ ꓐꓯ ꓠꓬ ꓟꓽ ꓥ ꓢꓲ ꓢꓴ ꓔꓯ ꓙꓲˍ ꓟ ꓫꓷꓹ ꓟꓸ ꓖꓶ ꓠ ꓗꓹ ꓡꓳ꓿ ꓙꓲˍ ꓟ ꓟꓬꓱꓽ ꓟꓸ ꓖꓶ ꓠ ꓗꓹ ꓡꓳ꓿ ꓢꓷꓸ ꓙ ꓟꓳ ꓙ ꓠ ꓗꓹ ꓡꓳ꓿ ꓕꓱ ꓟ ꓠꓬ ꓪꓴ-ꓢ ꓟꓸ ꓟꓲ ꓚ ꓟ ꓓꓯꓽ ꓢꓲ ꓬꓴꓻ ꓚꓲˍ ꓟ ꓥ ꓡꓳ꓿ ꓚ ꓟ ꓔꓯ ꓠꓬ ꓮꓽ ꓟ ꓥ ꓟꓲ ꓚ ꓐ ꓡ꓿ ꓖꓳ ꓡꓱ ꓥ ꓟꓲ ꓚꓵ ꓚꓵ ꓟꓬꓱꓽ ꓔꓯ ꓬꓰ ꓟꓸ ꓠꓹ ꓟ ꓫꓷꓹ ꓙꓲˍ ꓟ ꓬꓰ ꓟꓸ ꓠꓹ ꓟ ꓠꓬ ꓮꓽ ꓘꓶꓸ ꓫꓸ ꓥ꓿ ꓕꓱ ꓐꓱ ꓠꓬ ꓟꓸ ꓟꓲ ꓮꓽ ꓘꓶꓸ ꓚ ꓐ ꓡ꓾ ꓮꓽ ꓘꓶꓸ ꓢꓯꓼ ꓕꓵꓼ ꓐ ꓡ꓾ ꓮ ꓡꓳ ꓟ ꓔꓯ ꓜꓲ ꓡꓰ ꓠꓲ ꓪꓴ-ꓢ ꓟꓸ ꓟꓲ ꓚ ꓖꓳ ꓡꓱ ꓥ ꓟꓲ ꓚꓵ ꓚꓵ ꓬꓲ ꓠꓲꓹ ꓟ ꓠꓬ ꓖꓪ ꓟ ꓙꓳˍ ꓡꓳ꓿ ꓟꓽ ꓣꓳ ꓟꓽ ꓔꓱꓹ ꓟ ꓚꓱꓹ ꓗꓪ ꓐꓰ ꓪ ꓠꓲꓹ ꓫꓵ꓾ ꓟꓽ ꓣꓳ ꓟꓽ ꓔꓱꓹ ꓟ ꓚꓱꓹ ꓗꓪ ꓐꓰ ꓬꓰ ꓠꓲꓹ ꓫꓵ꓾ ꓢꓳ ꓔꓯ ꓒꓯꓹ ꓤ ꓠꓲꓹ ꓫꓵ꓾ ꓠꓵ ꓠꓲꓹ ꓒꓴ ꓤ ꓫꓵ ꓤ ꓪꓴ-ꓢ ꓔꓯ ꓠꓱꓹ ꓡꓱ ꓟꓽ ꓐ ꓡ ꓕꓲ ꓡꓰꓳ ꓫꓬꓼ ꓮꓽ ꓟꓬꓹ ꓙꓳˍ ꓡꓳ꓿ ꓠꓬꓲꓸ ꓠꓬꓲ ꓣꓳ ꓓꓵꓽ ꓙꓽ ꓠꓬꓲ ꓓꓴ ꓬꓰ ꓡꓯ꓿ ꓪꓴ-ꓢ ꓟꓸ ꓟꓲ ꓔꓯ ꓚ ꓢꓲ ꓔꓱꓹ ꓔꓱꓹ ꓣꓳ ꓥ ꓟꓲ ꓙꓲˍ ꓟ ꓟꓲ ꓔꓯ ꓬꓰ ꓟꓸ꓾ ꓔꓱꓹˍ ꓟ ꓟꓲ ꓔꓯ ꓬꓰ ꓟꓸ ꓢꓲ ꓠꓲ ꓬꓰ ꓕꓯꓽ ꓢꓲ ꓠꓴ ꓚ ꓟ ꓠꓬ ꓬꓲ ꓟꓸ ꓟꓲ ꓓꓳꓸˍ ꓟ ꓗꓷ ꓡꓰ ꓓꓴ ꓥꓳ꓿ ꓠꓴ ꓚ ꓟ ꓠꓬ ꓮꓽ ꓘꓶꓸ ꓙꓲˍ ꓡꓳ꓿ ꓖꓳ ꓡꓱ ꓥ ꓟꓲ ꓠꓴ ꓠꓬ ꓢꓴ ꓔꓯ ꓫꓱꓸ ꓤ ꓠꓲꓹ ꓟꓽ ꓙꓳ꓾ ꓢꓴ ꓔꓯ ꓝꓴꓲ ꓬꓸ ꓖꓶ ꓟꓽ ꓐ ꓡ ꓕꓲ ꓡꓰꓳ ꓫꓵꓽ ꓙꓳˍ ꓠꓬ ꓠꓴ ꓚ ꓟ ꓟꓬꓱꓽ ꓮ ꓡꓲ ꓢꓷꓸ ꓢꓴ ꓘꓳꓹ ꓣꓴ ꓐ ꓡ ꓢꓯꓼ꓿ ꓕꓱ ꓟ ꓔꓯ ꓣꓳ ꓓꓵꓽ ꓙꓽ ꓢꓲ ꓠꓲ ꓚ ꓟ ꓡꓰ ꓐꓰ ꓢꓯꓸ ꓔꓬ ꓐ ꓡ ꓠ ꓢꓯꓼ ꓕꓵꓼ ꓔꓬ ꓓꓴ ꓬꓰ ꓡꓯ꓿